ꓢꓲ ꓧꓪ ꓧꓪ ꓠꓬꓲ ꓠꓬꓲ ꓟ ꓓꓳꓽ ꓔꓯ RVA ꓡꓲ-ꓢꓴ ꓗꓪ ꓐꓰ ꓐꓯ ꓐꓱ ꓦꓶ ꓡ ꓥꓳ꓿ ꓓꓳꓽ ꓫꓵꓽ ꓕꓲ ꓠꓬ ꓕꓲ ꓗꓷ ꓙꓲ ꓪꓽ ꓟꓶ ꓠꓹ ꓟ ꓙꓰ-ꓢꓴ ꓐꓯ ꓓꓴ ꓝꓲ ꓢ ꓣꓳ ꓗꓪ ꓐꓰ ꓠꓴ ꓟ ꓗꓴꓷꓼ ꓗꓪ ꓐꓰ ꓐꓯ ꓡ ꓕꓲ ꓣꓳ ꓐꓹ ꓟ ꓓꓳ꓿ ꓓꓳꓽ ꓫꓵꓽ ꓠꓬꓲ ꓠꓬ ꓟꓲ ꓦꓲ ꓕꓳ ꓟꓳ ꓙꓱ ꓟ ꓐꓶ ꓓꓴ ꓬꓲ ꓠꓳ ꓙꓲ ꓗꓪ ꓞꓳ ꓦꓬꓼ ꓐꓰ ꓓꓳꓽ ꓫꓵꓽ ꓔꓶ ꓦ ꓟ ꓐꓬ ꓡꓰ ꓟ ꓓꓳ꓿ ꓓꓳꓽ ꓫꓵꓽ ꓢ ꓠꓬ ꓛꓬꓲ-ꓠ ꓲ-ꓢ-ꓔꓯ ꓙꓱ ꓦꓲ ꓙꓱ ꓗꓳ ꓟꓲ ꓛꓬꓴ ꓔꓴ ꓙꓱ ꓦꓲ ꓙꓱ ꓝꓮꓲ ꓚ ꓫꓬ ꓟ ꓓꓳ꓿ ꓓꓳꓽ ꓫꓵꓽ ꓕꓲ ꓔꓯ ꓢ ꓢꓲ ꓐꓰ ꓟ ꓖꓶ ꓡ ꓥꓳ꓿ 2022 ꓘꓳꓼ 219 ꓠꓬꓲ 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 ꓗꓪ ꓣꓳ-ꓟ ꓗꓪ ꓔꓬ ꓟ ꓙꓰ-ꓢꓴ ꓪꓽ ꓗꓴ ꓦꓲ ꓗꓪ ꓙꓰ-ꓢꓴ ꓐꓯ ꓓꓴ ꓢꓲ ꓢ ꓣꓳ ꓔꓯ ꓗ-ꓓꓲ-ꓠꓷ ꓮꓸ-ꓕꓳ-ꓠꓲ ꓓ-ꓖꓶ ꓡꓰ ꓒꓰ ꓗꓪ ꓐꓰ ꓕꓲ ꓗꓷ ꓙꓲ ꓪꓽ ꓖꓶ ꓓꓴ ꓥꓳ꓿ ꓕꓲ ꓗꓷ ꓙꓲ ꓪꓽ ꓟꓶ ꓠꓹ ꓟ ꓐꓯ ꓓꓴ ꓙꓲ ꓢ ꓣꓳ ꓗꓪ ꓐꓰ ꓠꓴ ꓟ ꓗꓴꓷꓼ ꓗꓷ ꓡꓰ ꓢ ꓢꓲ ꓠꓹ ꓗꓪ ꓐꓰ ꓐꓯ ꓓꓴ ꓕꓲ ꓣꓳ ꓥ ꓟꓲ ꓐꓹ ꓟ ꓥꓳ꓿ ꓠꓬꓲ ꓢ ꓪꓽ ꓗꓴ ꓙꓲ ꓠꓬ ꓠꓬꓲ ꓠꓬꓲ ꓟꓶ ꓘꓶ ꓦꓲ ꓙꓲ ꓢ ꓞꓲ ꓕꓶ ꓕꓯ ꓥ ꓡꓳ ꓐꓰ ꓢꓲ ꓪꓽ ꓡꓳ꓿ ꓓꓳꓽ ꓫꓵꓽ ꓠꓬꓲ ꓔꓯ ꓢ ꓢꓲ ꓐꓰ ꓟ ꓖꓶ ꓡ ꓥꓳ꓿ ꓟꓲ ꓦꓲ ꓕꓳ ꓟꓳ ꓙꓱ ꓟ ꓐꓶ ꓓꓴ ꓬꓲ ꓠꓳ ꓙꓲ ꓗꓪ ꓞꓳ ꓦꓬꓼ ꓐꓰ ꓓꓳꓽ ꓫꓵꓽ ꓔꓶ ꓦ ꓟ ꓐꓬ ꓡꓰ ꓟ ꓓꓳ꓿ 217 ꓠꓬꓲ ꓟꓯꓼ 12 ꓙꓵꓹ ꓛꓲ ꓔꓯ ꓟꓲ ꓦꓲ ꓕꓳ ꓟꓳ ꓙꓱ ꓟ ꓐꓶ ꓓꓴ ꓬꓲ ꓠꓳ ꓙꓲ ꓗꓪ ꓔꓬ ꓟ ꓕꓲ ꓐꓱ ꓞꓳ ꓦꓲ ꓐꓬ ꓡꓰ ꓓꓴ ꓙꓳ ꓡꓳ ꓐꓰ ꓢꓲ ꓪꓽ ꓡꓳ꓿ ꓟꓬꓲ ꓠꓽ ꓫꓵꓻ ꓡꓯꓸ ꓑꓯ ꓡꓯꓼ ꓑꓳ ꓔꓯ ꓞꓳ ꓧꓹ ꓗꓪ ꓥ ꓟꓲ ꓞꓳ ꓦꓬꓼ ꓐꓰ ꓢꓳ ꓙꓳ ꓐꓬ ꓡꓰ ꓓꓴ ꓙꓳ ꓡꓳ ꓐꓰ ꓗꓳ ꓗꓪ ꓔꓬ ꓟ ꓑ ꓫꓵ ꓗꓪ ꓐꓰ ꓢꓲ ꓪꓽ ꓡꓳ꓿ ꓢꓲ ꓒꓬꓱ ꓗꓳ ꓞꓳ ꓧꓹ ꓗꓪ ꓥ ꓟꓲ ꓞꓳ ꓦꓲ ꓞꓲ ꓦꓬꓼ ꓐꓰ ꓠꓬꓲ ꓞꓲ ꓦꓲ ꓛꓲ ꓐꓬ ꓡꓰ ꓢꓲ ꓞꓳ ꓤ ꓠꓬ ꓠꓻ ꓓꓳ ꓫꓵ ꓓꓴ ꓟ ꓙꓳ ꓥ ꓟꓲ ꓓꓳꓽ ꓫꓵꓽ ꓔꓶ ꓦ ꓟ ꓐꓬ ꓡꓰ ꓡꓳ ꓐꓰ ꓐꓬ ꓡꓳ꓿ ꓗꓪ ꓟ ꓡꓰ ꓟ ꓞꓲ ꓟꓲ ꓦꓲ ꓕꓳ ꓟꓳ ꓙꓳ ꓟ ꓗꓪ ꓐꓰ ꓮ ꓔꓳ ꓥ ꓟꓲ ꓮ ꓟꓶ ꓗꓪ ꓛꓲ ꓟ ꓡ ꓟ ꓥꓳ꓿ ꓡꓯꓸ ꓢꓲ ꓣꓳ ꓗꓪ ꓐꓰ ꓢ ꓦꓲ ꓛꓲ ꓟꓲ ꓫꓵ ꓡ ꓥꓳ ꓐꓰ ꓐꓬ ꓡꓳ ꓐꓰ ꓢꓲ ꓪꓽ ꓡꓳ꓿ ꓓꓳꓽ ꓫꓵꓽ ꓢ ꓔꓯ ꓢ ꓢꓲ ꓐꓰ ꓟ ꓖꓶ ꓡ ꓥꓳ꓿ ꓛꓬꓲ-ꓠ ꓲ-ꓢ-ꓔꓯ ꓙꓱ ꓦꓲ ꓙꓱ ꓗꓳ ꓟꓲ ꓛꓬꓴ ꓔꓴ ꓙꓱ ꓦꓲ ꓙꓱ ꓝꓮꓲ ꓚ ꓫꓬ ꓟ ꓓꓳ꓿ ꓧꓶ ꓟꓴ ꓗꓴꓷꓼ ꓛꓬꓲ-ꓠ ꓲ-ꓢ-ꓔꓯ ꓙꓱ ꓦꓲ ꓙꓱ ꓪꓴꓽ ꓬꓲ ꓫꓵꓽ ꓮ ꓢ ꓞꓲ ꓫꓵꓽ ꓦꓲ ꓦ ꓙꓱ ꓦꓲ ꓙꓱ ꓔꓯ ꓠꓻ ꓫꓵꓽ ꓠꓬꓲ ꓗꓪ ꓐꓰ ꓝꓮꓲ ꓚ ꓫꓵꓽ ꓡꓳ ꓐꓰ ꓢꓲ ꓪꓽ ꓡꓳ꓿ ꓡꓳ ꓬꓰ ꓟ ꓢ ꓦ ꓘꓴ ꓗꓪ ꓛꓬꓲ-ꓠ ꓲ-ꓢ-ꓔꓯ ꓙꓱ ꓦꓲ ꓙꓱ ꓠꓬ ꓞꓰꓻ ꓡꓰ ꓟ ꓐꓶ ꓓꓴ ꓟꓽ ꓙ ꓫꓱꓽ ꓠꓽ ꓗꓷ ꓡꓰ ꓟ ꓥꓳ꓿ ꓞꓰꓻ ꓫꓵꓻ ꓡꓰ ꓢꓴ 132 ꓣꓳ ꓟ ꓗꓪ ꓠꓯꓸ ꓟ ꓗꓴꓷꓼ ꓗꓪ ꓐꓰ ꓮ ꓒꓴ ꓞꓳ ꓫꓵꓽ ꓥ ꓟꓲ ꓟꓽ ꓡꓯꓼ ꓟ ꓥꓳ꓿ ꓖꓳ ꓟ ꓐꓶ ꓓꓴ ꓞꓳ ꓫꓵꓽ ꓙꓱ ꓦꓲ ꓠꓬ ꓠꓬꓲ ꓞꓲ ꓢ ꓢꓴ ꓔꓯ ꓥ ꓟꓲ ꓠꓽ ꓗꓷ ꓡꓰ ꓟ ꓥꓳ꓿ ꓕꓲ ꓟ ꓠꓬ ꓧꓶ ꓟꓴ ꓗꓪ ꓡ ꓞꓳ ꓮ ꓟꓬ ꓫꓵꓻ ꓡꓰ ꓟ ꓙꓱ ꓦꓲ ꓞꓰꓻ ꓡꓰ ꓓꓴ ꓥ ꓢꓲ ꓙꓱ ꓦꓲ ꓞꓰꓻ ꓡꓰ ꓟ ꓙꓱ ꓔꓯ ꓮ ꓟꓶ ꓗꓪ ꓛꓲ ꓟꓽ ꓢꓲ ꓔ ꓢꓲ ꓟ ꓥꓳ꓿ ꓙꓱ ꓦꓲ ꓐꓯ ꓐꓳ ꓢꓲ ꓟꓲ ꓢꓲ ꓔꓯ ꓥ ꓟꓲ ꓮ-ꓟꓷ-ꓣꓲ-ꓗꓷ ꓢꓳ ꓬ ꓗꓪ ꓐꓰ ꓚꓲ ꓚ ꓢꓴ ꓐꓴ ꓡꓰ ꓬꓲ ꓚ ꓢꓲ ꓮ ꓟꓶ ꓫꓵ ꓚꓲ ꓚ ꓔꓬ ꓟ ꓥꓳ ꓐꓰ ꓢꓲ ꓪꓽ ꓡꓳ꓿ ꓠ ꓠꓹ ꓘꓳ ꓣꓴ ꓢ ꓚꓲ ꓔꓬ ꓘꓶ ꓫꓬ ꓟꓳ꓿